ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓽ ꓓꓰ ꓠ ꓠꓹ ꓢꓲ ꓖꓶ ꓔꓬ ꓢꓴ ꓬꓲꓼ ꓢ ꓠꓬꓲ ꓤ ꓐꓴ ꓮꓽ ꓙꓵ ꓢꓴ ꓧꓪ ꓧꓪ꓿ ꓗ ꓛꓬ ꓟ ꓠꓽ ꓢ ꓠꓬꓲ ꓕꓱ ꓕꓲ ꓠꓬꓲ ꓗꓪ ꓓꓴꓽ ꓙ ꓚꓱ ꓫꓸ ꓕꓱ ꓚꓱ ꓙ ꓫꓴꓽ ꓚꓱ ꓮꓽ ꓙꓵ ꓔꓯ ꓧꓪ ꓧꓪ ꓐꓰ ꓗꓳꓸ ꓙꓰ ꓐ ꓡꓰ ꓢꓲ ꓐꓰ ꓓꓽ ꓪꓴ ꓡꓰ ꓐꓰ ꓙ ꓩꓴ ꓡ ꓥꓳ꓿ ꓠꓬꓲꓸ ꓠꓬꓲ ꓕꓱ ꓕꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓶ ꓟ ꓢꓲ ꓫꓬ ꓕꓳ ꓶ ꓗꓪ ꓟ ꓡꓳ ꓒꓱ ꓚꓱ ꓠꓲꓹ ꓠꓲꓹ ꓡ ꓞꓳ ꓞꓳ ꓙꓳ ꓚꓱ ꓐꓰ ꓟꓴꓽ ꓗꓪ ꓡꓰ ꓫꓴ ꓔꓯ ꓣꓳ ꓐꓴ ꓠꓹ ꓠꓹ ꓪ ꓓꓴ ꓥꓳ꓿ ꓓꓽ ꓪꓴ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲꓸ ꓠꓬꓲ ꓟ ꓢꓲ ꓫꓬ ꓕꓳ ꓶ ꓔꓯ ꓵ ꓖꓴ ꓩꓴ ꓡ ꓥꓳ꓿ ꓟ-ꓕꓲ ꓕꓳ ꓶ 11 ꓕꓱ 28 ꓝꓲ ꓗꓪ ꓐꓰ 30 ꓝꓲ ꓗꓪ ꓛꓲ ꓢꓲ ꓫꓬ ꓕꓳ ꓶ ꓞꓳ ꓐꓰ ꓦ ꓢꓰ ꓪ ꓣꓳ ꓔꓱꓹ ꓬꓲ ꓡꓯ꓿ ꓢꓰ ꓕꓳ ꓶ ꓦꓶ ꓢꓲ ꓶꓸ ꓡꓲ ꓓꓻ ꓟ ꓟꓰ ꓢꓴ ꓐꓴ ꓥꓪ ꓔꓯ ꓡꓰ ꓥꓪ ꓡꓲ ꓠꓴ ꓪꓽ ꓔꓯ ꓶꓻ ꓦꓶ ꓠꓽ ꓝꓲ ꓥꓳ꓿ ꓥꓪ ꓡ ꓡꓲ ꓟꓰ ꓢꓲ ꓥꓪ ꓔꓯ ꓢꓴ ꓡꓰ ꓥꓪ ꓠꓬ ꓠꓲꓹ ꓟ ꓠꓴꓽ ꓢꓲ ꓚ ꓣꓳ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓶꓻ ꓦꓶ ꓠꓽ ꓖꓴ ꓧꓪ ꓟꓶ ꓥꓳ꓿ ꓮ ꓡꓲꓳ ꓐꓰ ꓠꓬ ꓥꓪ ꓡ ꓡꓲ ꓠꓽ ꓟꓰ ꓢ ꓡꓳ꓿ ꓥꓪ ꓶꓻ ꓟꓲ ꓡꓳꓻ ꓡꓳ ꓐꓯ ꓡꓳ꓿ ꓥꓪ ꓤꓲ ꓬꓯꓼ ꓠꓬꓲ ꓗꓪ ꓣꓱꓽ ꓬꓯꓼ ꓡꓰ꓿ ꓬꓰ-ꓢꓴ ꓠꓴ ꓗꓪ ꓐꓰ ꓟ ꓥ ꓐꓯ ꓠꓬ ꓥꓪ ꓥꓳ ꓡꓳꓸ ꓓꓴ ꓟ ꓙꓳ꓿ ꓫꓵꓻ ꓖꓶ ꓫꓵꓻ ꓖꓶ ꓥꓪ ꓢꓲ ꓒꓽ ꓠꓴ ꓔꓯ ꓡꓰ ꓟ ꓫꓵꓻ ꓖꓶ꓿ ꓕꓯ ꓥꓳ ꓕꓯ ꓥꓳ ꓥꓪ ꓢꓲ ꓒꓽ ꓠꓴ ꓔꓯ ꓟꓳꓸ ꓓꓵ ꓕꓯ ꓥꓳ꓿ ꓫꓵꓻ ꓖꓶ ꓫꓵꓻ ꓖꓶ ꓥꓪ ꓢꓲ ꓒꓽ ꓠꓴ ꓔꓯ ꓡꓰ ꓥꓪ ꓫꓵꓻ ꓖꓶ꓿ ꓔꓳ ꓟꓳ ꓔꓳ ꓟꓳ ꓥꓪ ꓢꓲ ꓒꓽ ꓠꓴ ꓔꓯ ꓡꓰ ꓔꓳ ꓟꓳ ꓥꓳ꓿ ꓫꓵꓻ ꓖꓶ ꓫꓵꓻ ꓖꓶ ꓥꓪ ꓢꓲ ꓒꓽ ꓠꓴ ꓔꓯ ꓡꓰ ꓥꓪ ꓫꓵꓻ ꓖꓶ꓿ ꓕꓯ ꓥꓳ ꓕꓯ ꓥꓳ ꓥꓪ ꓢꓲ ꓒꓽ ꓠꓴ ꓔꓯ ꓪꓴꓸ ꓓꓵ ꓕꓯ ꓥꓳ꓿ ꓠꓴ ꓔꓯ ꓡꓰ ꓥꓪ ꓫꓵꓻ ꓖꓶ꓿ ꓠꓴ ꓔꓯ ꓡꓰ ꓔꓳ ꓟꓳ ꓥꓳ꓿ ꓕꓱ ꓕꓲ ꓑ ꓗꓪ ꓠꓬ ꓓꓲ ꓒ ꓑꓲ-ꓔ ꓤ ꓬꓲ ꓒꓴ ꓗꓪ ꓐꓰ ꓢꓲ ꓫꓬ ꓕꓳ ꓶ ꓗꓪ ꓟ ꓡꓳ ꓒꓱ ꓚꓴ ꓔꓯ ꓐꓯ ꓖꓶ ꓩꓴ ꓡ ꓥꓳ꓿ ꓠꓲꓹ ꓠꓵˍ ꓟ ꓬꓲꓼ ꓤ ꓠꓬꓲ ꓤ ꓐꓴ ꓣꓳ ꓢꓲꓽ ꓫꓬ ꓕꓶꓽ ꓗꓪ ꓟ ꓡꓳ ꓒꓱ ꓚꓱꓹ ꓔꓯ ꓟꓳꓸ ꓣꓳ ꓢꓪꓸ ꓟ ꓙꓲ ꓗꓪ ꓕꓲ ꓕꓲ ꓫꓵꓽ ꓠ ꓗꓪ ꓠꓬ ꓣꓳ ꓠꓽ ꓢ ꓡꓱꓼ ꓚꓱꓹ ꓔꓯ ꓟꓳꓸ ꓝꓮꓲ ꓕꓲ ꓧꓪꓹ ꓣꓳ ꓢꓳ ꓓꓴ ꓬꓰ ꓡꓯ꓿ ꓠꓽ ꓢ ꓡꓱꓼ ꓠꓽ ꓠꓲ ꓡꓳ ꓒꓱ ꓜꓽ ꓜꓽ ꓕꓲ ꓟ ꓥ ꓐꓷ꓿ ꓖꓳ ꓡꓱ ꓢꓲ ꓠꓲ ꓠꓽ ꓢ ꓡꓱꓼ ꓗꓪ ꓣꓳ ꓙꓲ ꓕꓯ ꓣꓳ ꓙꓲ ꓓ ꓟ ꓬꓲ ꓔꓶꓸ ꓞꓲ ꓔꓶꓸ ꓔꓯ ꓣꓳ ꓛꓳꓽ ꓓꓴ ꓬꓰ ꓡꓯ꓿ ꓕꓲ ꓠꓬ Church of the Annunciation ꓐꓯˍ ꓟ ꓥ ꓡꓳ꓿ ꓕꓱ ꓟ ꓠꓬ ꓟꓴꓽ ꓗꓪ ꓝꓲ ꓓꓴ ꓚ ꓐꓶ ꓡꓶ ꓡꓰ ꓟ-ꓡꓲ ꓔꓯ ꓒꓵꓽ ꓗꓹ ꓬꓰˍ ꓟ ꓪꓽ ꓘꓴ ꓦꓲ ꓐꓯˍ ꓟ ꓬꓲ ꓟꓸ ꓟꓲꓽ ꓥ ꓡꓳ꓿ ꓮ ꓟꓶ ꓙꓳˍ ꓟ ꓪꓽ ꓘꓴ ꓦꓲ ꓔꓯ ꓔꓲꓽ 1969 ꓘꓳꓼ ꓗꓪ ꓫꓬꓹ ꓦꓴ ꓫꓵꓽ ꓥ ꓐꓴ ꓥ꓿ ꓬꓲ-ꓢꓷ-ꓡꓰ ꓡ ꓞꓳ ꓐꓴ ꓗꓴꓷꓼ ꓗꓪ ꓟꓽ ꓓ ꓬꓳꓸ ꓚꓬꓸ ꓟ ꓪꓽ ꓘꓴ ꓦꓲ ꓕꓲ ꓟ ꓥ ꓐꓰ ꓕꓱ ꓡꓰ ꓢꓳꓼ ꓔ ꓐꓷ꓿ ꓖꓳ ꓡꓱ ꓥ ꓟꓲ ꓕꓱ ꓕꓲ ꓘꓳꓸ ꓗꓪ AD 200 300 ꓘꓳꓼ ꓠꓬꓲꓽ ꓗꓴꓸ ꓚ ꓗꓪ ꓕꓱ ꓕꓲ ꓘꓳꓸ ꓗꓪ ꓠꓬ ꓪꓽ ꓘꓴ ꓦꓲ ꓕꓲ ꓟ ꓫꓬꓹ ꓪꓴ ꓫꓵꓽ ꓐꓴ ꓥ꓿ ꓖꓳ ꓡꓱ ꓢꓲ ꓠꓬꓲ AD 300 ꓘꓳꓼ ꓐꓰ 400 ꓘꓳꓼ ꓠꓬꓲꓽ ꓗꓴꓸ ꓚ ꓗꓪ ꓠꓬ ꓣꓳ-ꓟ ꓪꓸ ꓔꓲ ꓗꓳ-ꓢꓲ-ꓔꓯ-ꓔꓯ ꓬꓲ ꓟꓹ ꓟ ꓥ ꓟ ꓦꓯ-ꓡꓯ-ꓠ ꓠꓬ ꓕꓱ ꓕꓲ ꓘꓳꓸ ꓗꓪ ꓠꓬꓲꓽ ꓧꓪꓹ ꓕꓲ ꓧꓪꓹ ꓪꓽ ꓘꓴ ꓦꓲ ꓕꓲ ꓟ ꓫꓬꓹ ꓪꓴ ꓫꓵꓽ ꓐꓴ ꓥ꓿ ꓖꓳ ꓡꓱ ꓥ ꓟꓲ ꓖꓳ ꓟ ꓪꓽ ꓘꓴ ꓦꓲ ꓠꓬ AD 614 ꓘꓳꓼ ꓔꓯ ꓐꓬ ꓡꓰ ꓐꓷ꓿ ꓑ-ꓫꓬ ꓞꓳ ꓤ ꓐꓴ ꓡꓰ ꓛꓰꓹ ꓟꓶ ꓗꓷ ꓪꓴ ꓫꓬꓼ ꓐꓴ ꓥ꓿ ꓖꓳ ꓟ ꓗꓷ ꓠꓬꓲ ꓠꓬ ꓘꓴ-ꓢꓲ-ꓓ-ꓢꓲ ꓐꓯˍ ꓟ ꓲ-ꓢ-ꓡꓽ ꓙꓲ ꓠꓲꓹ ꓙꓲ ꓔꓬ ꓢꓴ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓲ ꓡꓯꓼ ꓧꓪ ꓕꓯ ꓙꓲ-ꓢꓴ ꓢꓲ ꓤ ꓟꓯꓼ ꓤ ꓐꓴ ꓠꓬ ꓕꓱ ꓕꓲ ꓘꓳꓸ ꓗꓪ ꓪꓽ ꓘꓴ ꓦꓲ ꓓꓽ ꓕꓲ ꓟ ꓫꓬꓹ ꓪꓴ ꓫꓵꓽ ꓐꓴ ꓥ꓿ 1730 ꓘꓳꓼ ꓗꓪ ꓠꓬ ꓩ-ꓣ-ꓢꓲ-ꓢꓲ-ꓗꓷ ꓔꓲ ꓒ ꓐꓴ ꓔꓲ ꓟ ꓐꓴ ꓠꓬ ꓕꓱ ꓕꓲ ꓘꓳꓸ ꓗꓪ ꓪꓽ ꓘꓴ ꓦꓲ ꓫꓬꓹ ꓠꓹ ꓟ ꓙꓵꓽ ꓪ ꓪ ꓢꓲ ꓠꓬꓲ 1950 ꓘꓳꓼ ꓗꓪ ꓠꓬꓲꓸ ꓠꓬꓲ ꓣꓳ ꓟꓳꓻˍ ꓟ ꓪꓽ ꓘꓴ ꓦꓲ ꓔꓯ ꓬꓲ ꓪꓴꓸ ꓫꓬꓼ ꓔꓴ ꓟ ꓥ ꓐꓷ꓿ 1968 ꓘꓳꓼ ꓕꓯ ꓫꓬꓹ ꓓꓳ ꓫꓵꓽ ꓥ ꓐꓷ ꓥ꓿ ꓠꓬꓲꓽ ꓔꓶꓸ ꓕꓲ ꓔꓶꓸ ꓣꓳ ꓙꓲ ꓔ ꓟ ꓠꓬ Mary of Nazareth International Center ꓐꓯ ꓟ ꓗꓪ ꓙꓲ ꓠꓬꓲ ꓔ ꓐꓷ꓿ ꓕꓱ ꓕꓲ ꓘꓳꓸ ꓠꓬ Church of the Annunciation ꓐꓯ ꓟ ꓟꓴꓽ ꓗꓪ ꓝꓲ ꓓꓴ ꓚ ꓑꓶ ꓡꓶ ꓟ-ꓡꓲ ꓔꓯ ꓒꓵꓽ ꓗ ꓬꓰˍ ꓟ ꓪꓽ ꓘꓴ ꓦꓲ ꓐꓯ ꓟ ꓗꓷ ꓕꓯ ꓗꓪ ꓙꓳˍ ꓟ ꓪꓽ ꓘꓴ ꓦꓲ ꓥ ꓐꓷ꓿ ꓖꓳ ꓕꓲ ꓘꓳꓸ ꓠꓬ ꓛꓬ-ꓟꓲ ꓠꓯꓸ ꓐꓯ ꓟ ꓗ-ꓔꓳ-ꓡꓲ ꓢꓲ ꓤ ꓐꓴ ꓪꓽ ꓘꓴ ꓦꓲ ꓥ ꓐꓷ ꓢꓲ ꓠꓬꓲ ꓖꓳ ꓕꓲ ꓘꓳꓸ ꓗꓪ ꓠꓬ ꓠꓬꓲꓸ ꓠꓬꓲ ꓣꓳ ꓜꓱꓽ ꓔꓬ ꓟ ꓢꓲꓽ ꓫꓬ ꓕꓶꓽˍ ꓐꓰ ꓲ-ꓢ-ꓡꓽ ꓙꓲ ꓠꓲꓹ ꓐꓴ ꓜꓱꓽ ꓔꓬ ꓟ ꓘꓳ-ꓣ ꓢꓲꓽ ꓫꓬ ꓕꓶꓽ ꓠꓬꓲꓽ ꓑꓶ ꓠꓯꓸꓼ ꓗꓪ ꓐꓳ ꓔ ꓟ ꓟ-ꓡꓲ ꓚꓱꓽ ꓔꓯ ꓟꓳꓸ ꓢꓷꓸ ꓡꓰ ꓠ ꓟꓸ ꓔꓶꓸ ꓥ ꓐꓷ꓿ ꓢ ꓔꓶꓸ ꓕꓲ ꓔꓶꓸ ꓠꓬ ꓢꓲꓽ ꓫꓬ ꓟ ꓬꓳ-ꓢꓷ ꓪꓽ ꓘꓴ ꓦꓲ ꓐꓯˍ ꓟ ꓥ ꓐꓷ꓿ ꓖꓳ ꓟ ꓠꓬ Church of the Annunciation ꓐꓯˍ ꓟ ꓟꓴꓽ ꓗꓪ ꓝꓲ ꓓꓴ ꓚ ꓑꓶ ꓡꓶ ꓡꓰ ꓟ-ꓡꓲ ꓔꓯ ꓒꓵꓽ ꓗ ꓬꓰˍ ꓟ ꓪꓽ ꓘꓴ ꓦꓲ ꓐꓯˍ ꓟ ꓐꓱ ꓘꓴꓽ ꓠꓯꓸꓼ ꓗꓪ ꓙꓳˍ ꓟ ꓪꓽ ꓘꓴ ꓦꓲ ꓓꓽ ꓕꓲ ꓟ ꓥ ꓐꓷ ꓥ꓿ 1914 ꓘꓳꓼ ꓕꓯ ꓫꓬꓹ ꓓꓳ ꓟ ꓪꓽ ꓘꓴ ꓦꓲ ꓥ ꓐꓷ꓿ ꓡꓲ ꓔꓶꓸ ꓕꓲ ꓔꓶꓸ ꓠꓬ Salesian Monastery and Church of Jesus the Adolescent ꓐꓯˍ ꓟ ꓥ ꓐꓷ꓿ ꓚꓲ ꓛꓬ ꓕꓲ ꓞꓲꓼ ꓡꓱꓸꓼ ꓔꓯ ꓡꓯꓼ ꓙꓱ ꓔ ꓟ ꓢꓲ-ꓡꓯ-ꓫꓲ ꓔꓲ ꓒ ꓐꓴ ꓔꓬ ꓔꓶꓸ ꓥ ꓢꓲ ꓠꓬꓲ ꓕꓱ ꓕꓲ ꓘꓳꓸ ꓬꓲ ꓘꓴꓽ ꓗꓪ ꓪꓽ ꓘꓴ ꓦꓲ ꓥ ꓟꓲ ꓙꓳ ꓢꓲ ꓠꓬꓲ ꓪꓽ ꓘꓴ ꓦꓲ ꓔꓯ ꓠꓬ ꓮꓸ ꓐꓲ ꓤ ꓢꓲ ꓒꓽ ꓬꓰ-ꓢꓴ ꓪꓽ ꓘꓴ ꓦꓲ ꓐꓰ ꓟꓲ ꓖꓶ ꓔ ꓟ ꓥ ꓐꓷ꓿ ꓕꓱ ꓟ ꓪꓽ ꓘꓴ ꓦꓲ ꓔꓯ ꓠꓬ 1918 ꓘꓳꓼ ꓕꓯ ꓫꓬꓹ ꓪꓴ ꓫꓵꓽ ꓥ ꓐꓷ ꓥ꓿ ꓕꓱ ꓕꓲ ꓘꓳꓸ ꓕꓲ ꓛꓱꓽ ꓔꓯ ꓢꓲ ꓠꓬ ꓕꓲ ꓞꓲꓼ ꓡꓱꓸꓼ ꓔꓯ ꓡꓯꓼ ꓙꓱ ꓢꓲ ꓪꓽ ꓘꓴˍ ꓟ ꓟ ꓢꓲ ꓡꓲ ꓫꓵꓸ ꓔꓲ ꓒ ꓐꓴ ꓔꓬ ꓔꓶꓸ ꓥ ꓢꓲ ꓕꓲ ꓛꓱꓽ ꓗꓪ ꓠꓬ ꓤ ꓠꓱ ꓐꓴ ꓢꓷꓸ ꓠꓲꓹ ꓕꓳ ꓶ ꓙꓳꓽ ꓦꓲ ꓥ ꓐꓷ ꓥ꓿ ꓖꓳ ꓟ ꓔꓯ ꓢꓲ ꓡꓲ ꓫꓵꓸ ꓔꓲ ꓒ ꓐꓴ ꓡꓰ ꓒꓴ ꓦ ꓟ ꓙꓳꓽ ꓦꓲ ꓥ ꓐꓷ꓿ ꓥꓪꓽ ꓟ ꓕꓲ ꓟ ꓠꓬ ꓢꓯ-ꓠ-ꓗꓳ ꓛꓬ-ꓛ ꓐꓯ ꓟ ꓥ ꓡꓳ꓿ ꓢꓯ-ꓠ-ꓗꓳ ꓐꓯ ꓟ ꓠꓬ ꓬꓲ-ꓢꓷ-ꓡꓰ ꓡ ꓞꓳ ꓐꓴ ꓜꓲꓼ ꓦꓲ ꓥ ꓡꓳ꓿ ꓖꓳ ꓟ ꓪꓴꓸ ꓠꓬꓲ ꓠꓲ ꓬꓲ-ꓢꓷ-ꓡꓰ ꓡ ꓞꓳ ꓐꓴ ꓜꓲꓼ ꓦꓲ ꓪꓽ ꓘꓴ ꓦꓲ ꓐꓯ ꓟ ꓬꓲ ꓟꓸ ꓟꓲꓽ ꓥ ꓡꓳ꓿ ꓕꓱ ꓕꓲ ꓘꓳꓸ ꓗꓪ ꓗꓸ ꓕꓯ ꓠꓬ ꓬꓲ-ꓢꓷ-ꓡꓰ ꓡ ꓞꓳ ꓐꓴ ꓜꓲꓼ ꓦꓲ ꓥ ꓐꓴ ꓢꓲ ꓠꓬꓲ ꓠꓽ ꓢ ꓡꓱ ꓗꓪ ꓟ ꓙꓲ ꓔꓲ ꓠꓯꓸꓼ ꓗꓪ ꓙꓰˍ ꓟ ꓚ ꓚꓱꓹ ꓬꓲ ꓘꓶꓽ ꓗꓪ ꓙꓳ ꓫꓵꓽ ꓪꓽ ꓘꓴ ꓦꓲ ꓥ ꓐꓷ ꓥ꓿ ꓕꓱ ꓟ ꓪꓽ ꓘꓴ ꓦꓲ ꓔꓯ ꓖꓶ ꓗꓪ ꓕꓳ ꓡꓰ ꓐꓳ ꓡꓰ ꓫꓬꓹ ꓔ ꓟ ꓪꓽ ꓘꓴ ꓦꓲ ꓥ ꓐꓷ ꓢꓲ ꓠꓬꓲ 1877 ꓘꓳꓼ ꓕꓯ ꓫꓬꓹ ꓦ ꓟ ꓪꓽ ꓘꓴ ꓦꓲ ꓥ ꓐꓷ꓿ ꓛꓳꓼ ꓔꓶꓸ ꓕꓲ ꓔꓶꓸ ꓠꓬ ꓢꓲꓽ ꓫꓬ ꓟ ꓚ ꓑꓳ ꓡꓶ ꓪꓽ ꓘꓴ ꓦꓲ ꓐꓰ ꓟ-ꓡꓲ ꓬꓲꓻ ꓙꓬ ꓘꓴ ꓐꓯˍ ꓟ ꓥ ꓐꓷ꓿ ꓢꓲꓽ ꓫꓬ ꓟ ꓚ ꓑꓳ ꓡꓶ ꓪꓽ ꓘꓴ ꓦꓲ ꓕꓱ ꓟ ꓠꓬ ꓖꓶ ꓮꓳ-ꓓꓳ-ꓓꓳ ꓘꓳ ꓞꓳ ꓐꓴ ꓪꓽ ꓘꓴ ꓦꓲ ꓥ ꓐꓷ ꓢꓲ ꓠꓬꓲ ꓕꓱ ꓕꓲ ꓘꓳꓸ ꓗꓪ ꓠꓬ ꓟ-ꓡꓲ ꓠꓯꓸꓼ ꓗꓪ ꓟꓴꓽ ꓗꓪ ꓞꓲ ꓓꓴ ꓚ ꓑꓳ ꓡꓶ ꓬꓯꓼ ꓡ ꓢꓲ ꓠꓬꓲ ꓒꓵꓽ ꓗ ꓬꓰˍ ꓟ ꓔꓶꓸ ꓥ ꓡꓳ ꓐꓰ ꓓꓵꓽ ꓙꓽ ꓢꓷ ꓕꓱ ꓡꓰ ꓪꓽ ꓘꓴ ꓦꓲ ꓫꓬꓹ ꓔ ꓟ ꓥ ꓐꓷ ꓥ꓿ ꓫꓵꓽ ꓔꓶꓸ ꓕꓲ ꓔꓶꓸ ꓠꓬ ꓮꓸ-ꓫꓬꓸ ꓐꓯꓼ ꓦꓳ-ꓢꓲ ꓐꓯˍ ꓟ ꓥ ꓐꓷ ꓥ꓿ ꓗꓸ ꓕꓯ ꓣꓳ-ꓟ ꓕꓲ ꓞꓲꓼ ꓗꓪ ꓮꓸ ꓙꓰ ꓞꓲꓼ ꓦꓲ ꓫꓬꓹ ꓦ ꓟ ꓥ ꓐꓷ ꓢꓲ ꓠꓬꓲ ꓟ-ꓡꓲ ꓬꓲꓻ ꓙꓬ ꓘꓴ ꓑ ꓕꓲ ꓗꓪ ꓙꓳˍ ꓟ ꓥ ꓐꓷ꓿ ꓕꓱ ꓕꓲ ꓗꓳꓸ ꓗꓪ ꓠꓬ ꓪꓽ ꓘꓴˍ ꓐꓰ ꓡ ꓢꓴ ꓚꓲꓸ ꓟꓶ ꓓꓶ ꓶꓻ ꓤ ꓪꓴꓻ ꓔꓶꓸ ꓥ ꓐꓷ ꓥ꓿ ꓦꓰꓼ ꓔꓶꓸ ꓕꓲ ꓔꓶꓸ ꓠꓬ ꓟꓯ-ꓢ ꓘꓵꓽ-ꓢꓲ-ꓔꓲ ꓛꓬ-ꓛ ꓐꓯˍ ꓟ ꓥ ꓡꓳ꓿ ꓟꓯ-ꓢ ꓘꓵꓽ-ꓢꓲ-ꓔꓲ ꓛꓬ-ꓛ ꓐꓯˍ ꓟ ꓬꓲ ꓟꓸ ꓟꓲꓽ ꓠꓬ ꓢꓲ ꓒꓽ ꓬꓰ-ꓢꓴ ꓞꓽ ꓡ ꓪꓽ ꓘꓴ ꓦꓲ ꓐꓯˍ ꓟ ꓬꓲ ꓟꓸ ꓟꓲꓽ ꓥ ꓐꓷ ꓥ꓿ 1861 ꓘꓳꓼ ꓕꓯ ꓕꓱ ꓕꓲ ꓘꓳꓸ ꓗꓪ ꓕꓱ ꓡꓰ ꓪꓽ ꓘꓴ ꓦꓲ ꓫꓬꓹ ꓪ ꓫꓵꓽ ꓐꓷ ꓥ꓿ 1861 ꓘꓳꓼ ꓕꓯ ꓩ-ꓣ-ꓢꓲ-ꓗꓷ ꓔꓲ ꓒ ꓐꓴ ꓡꓰ ꓪꓽ ꓘꓴ ꓦꓲ ꓫꓬꓹ ꓪ ꓫꓵꓽ ꓥ ꓐꓷ ꓥ꓿ ꓗꓴ ꓔꓶꓸ ꓕꓲ ꓔꓶꓸ ꓠꓬ ꓘ-ꓠ ꓘꓹ ꓘ-ꓠ ꓐꓯˍ ꓟ ꓥ ꓐꓷ꓿ ꓘꓹ ꓘ-ꓠ ꓠꓬ ꓘ-나 ꓐꓯˍ ꓟ ꓕꓲ ꓕꓲ ꓔꓶꓸ ꓠꓬ ꓢꓲ ꓒꓽ ꓬꓰ-ꓢꓴ ꓬꓲꓻ ꓙꓬ ꓗꓪ ꓐꓰ ꓛꓱꓼ ꓡꓱꓼ ꓙꓲ ꓛꓱꓼ ꓝꓲˍ ꓟ ꓬꓲ ꓪꓴꓸ ꓢꓲ ꓒꓽ ꓬꓰ-ꓢꓴ ꓮ ꓡꓲ ꓓꓴ ꓓꓽ ꓟ ꓟꓸ ꓖꓶ ꓔꓶꓸ ꓥ ꓐꓷ ꓥ꓿ ꓖꓳ ꓕꓲ ꓘꓳꓸ ꓗꓪ ꓠꓬ ꓩ-ꓣ-ꓢꓲ-ꓗꓷ ꓔꓲ ꓒ ꓔꓲ ꓟ ꓐꓴ ꓪꓽ ꓘꓴ ꓦꓲ ꓙꓳ ꓐꓴ ꓢꓲ ꓠꓬꓲ 1883 ꓘꓳꓼ ꓕꓯ ꓫꓬꓹ ꓦ ꓟ ꓥ ꓐꓷ꓿ ꓕꓱ ꓕꓲ ꓘꓳꓸ ꓗꓪ ꓠ-ꓕ-ꓠ-ꓯ ꓪꓽ ꓘꓴ ꓦꓲ ꓤ ꓤ ꓐꓯˍ ꓟ ꓥ ꓟꓲ ꓙꓳˍ ꓐꓷ꓿ ꓖꓳ ꓕꓲ ꓘꓳꓸ ꓗꓪ ꓟꓳꓸ ꓐꓯˍ ꓟ ꓲ-ꓢ-ꓡꓯ ꓙꓲ ꓠꓲꓹ ꓪꓽ ꓘꓴ ꓦꓲ ꓥ ꓟꓲ ꓙꓳ ꓢꓲ ꓠꓬꓲ ꓖꓳ ꓟ ꓑ ꓕꓲ ꓗꓪ ꓕꓲ ꓔꓴ 550 ꓛꓳꓽ ꓘꓳꓼ ꓖꓶ ꓮꓳ-ꓓꓳ-ꓓꓳ ꓘꓴ ꓞꓳ ꓪꓽ ꓘꓴ ꓦꓲ ꓥ ꓟꓲ ꓫꓬꓹ ꓦ ꓐꓷ꓿ ꓬꓲ ꓟꓶꓽ ꓕꓲ ꓟ ꓠꓬ ꓜꓲ-ꓑꓳ-ꓣꓲ ꓐꓯˍ ꓟ ꓥ ꓐꓷ꓿ ꓜꓲ-ꓑꓳ-ꓣꓲ ꓐꓯˍ ꓟ ꓠꓬ ꓗꓸ ꓕꓯ ꓓꓰ ꓕꓲ ꓘꓴꓸ ꓗꓪ ꓣꓳ-ꓟ ꓪꓸ ꓔꓲ ꓞꓲꓼ ꓗꓪ ꓡꓳ ꓒꓱ ꓬꓲ ꓐꓲꓽ ꓔꓯ ꓮ-ꓟꓷ-ꓣꓲ-ꓗꓷ ꓢꓷꓸ ꓠꓲꓹ ꓙꓳ ꓒ ꓐꓴ ꓡꓰ ꓧꓪ ꓟꓶ ꓟ ꓬꓲ ꓔꓶꓸ ꓥ ꓐꓷ꓿ ꓕꓱ ꓕꓲ ꓘꓴꓸ ꓗꓪ ꓠꓬ ꓗꓸ ꓕꓯ ꓬꓲ-ꓢ-ꓡꓽ ꓙꓲ ꓠꓲꓹ ꓔꓯ ꓙꓰ ꓔꓬ ꓢꓴ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓲꓽ ꓡꓯꓽ ꓘꓳ ꓕꓯ ꓘꓴ-ꓢꓲ-ꓓ ꓐꓯˍ ꓟ ꓙꓲ-ꓢꓴ ꓢꓲ ꓤ ꓟꓯꓼ ꓒ ꓐꓴ ꓔꓬ ꓦꓲ ꓟ ꓪꓽ ꓘꓴ ꓦꓲ ꓥ ꓐꓷ꓿ ꓖꓳ ꓕꓲ ꓘꓴꓸ ꓗꓪ ꓟꓸ-ꓡꓲ ꓬꓲ ꓟꓹ ꓟ ꓥ ꓟ ꓮꓽ ꓠꓹ ꓐꓯˍ ꓟ ꓢꓲꓽ ꓫꓬ ꓟ ꓮꓽ ꓠꓹ ꓪꓽ ꓘꓴ ꓦꓲ ꓐꓯ ꓢꓷꓸ ꓕꓲ ꓕꓲ ꓘꓴꓸ ꓗꓪ ꓕꓱ ꓡꓰ ꓫꓬꓹ ꓦ ꓐꓷ꓿ ꓖꓳ ꓕꓲ ꓘꓴꓸ ꓗꓪ 187 ꓘꓳꓼ ꓫꓵꓽ ꓦ ꓟ ꓠꓬꓲꓽ ꓠꓬꓲ ꓕꓯ ꓙꓲ-ꓢꓴ ꓢꓲ ꓤ ꓟꓯꓼ ꓤ ꓐꓴ ꓕꓲ ꓕꓲ ꓘꓴꓸ ꓗꓪ ꓜꓲꓼ ꓓꓴ ꓓꓽ ꓟ ꓕꓲ ꓟ ꓣꓳ ꓫꓬꓼ ꓐꓷ ꓥ꓿ ꓠꓽ ꓢ ꓡꓱ ꓚꓱꓹ ꓔꓯ ꓕꓱ ꓕꓲ ꓘꓴꓸ ꓗꓪ ꓠꓽ ꓢꓲ ꓓꓴ ꓥꓳ ꓡꓯꓼ ꓐꓰ ꓫꓬꓹ ꓖꓶ ꓓꓴ ꓬꓰ ꓡꓯ꓿ ꓕꓲ ꓐꓽ ꓗꓪ ꓠꓬ ꓙꓽ ꓢꓲ ꓔ ꓠꓹ ꓟ ꓡꓰ ꓐꓰ ꓟꓽ ꓖꓶ ꓡ ꓟ ꓟꓲ ꓠꓯ ꓡ ꓞꓳ ꓢꓴ ꓙꓳ ꓚꓴ ꓔꓯ ꓠꓽ ꓡꓳ ꓓꓴ ꓬꓲ ꓡꓯ꓿ꓠꓬꓲ ꓠꓬꓲ ꓤ ꓔꓯ ꓦꓶ ꓠꓽ ꓡꓳ ꓗꓴꓸ ꓢꓴ ꓗꓷ ꓠꓹ ꓟ ꓢꓯꓼ ꓕꓵꓼ ꓐꓯ ꓟ ꓣꓳ ꓕꓲ ꓒꓳꓹ ꓗꓪ ꓐꓰ ꓢꓲ ꓙ ꓟꓳ ꓙ ꓩꓴ ꓡ ꓥꓳ꓿ ꓕꓲ ꓣꓳ ꓡꓰ ꓕꓲ ꓣꓳ ꓠꓲꓹ ꓗꓪ ꓟꓽ ꓥ ꓠꓬ ꓦꓲ ꓘꓴ ꓡ ꓞꓳ ꓠꓲꓹ ꓗꓪ ꓔꓳꓹ ꓜꓳꓽ ꓔꓬ ꓟ ꓠꓲꓹ ꓫꓸ ꓟꓬ ꓫꓸ ꓓꓴ ꓫꓵꓽ ꓪꓴꓻ ꓮꓽ ꓙꓵ ꓔꓯ ꓫꓵꓻ ꓡꓰ ꓠꓹ ꓟ ꓠꓬ ꓮ ꓡꓲ ꓬꓰ ꓠ ꓗꓸ ꓡ ꓐꓯ ꓠꓬ ꓠꓽ ꓡꓳ ꓗꓴꓸ ꓢꓴ ꓗꓷ ꓠꓹ ꓟ ꓢꓯꓼ ꓕꓵꓼ ꓐꓰ ꓚꓴ ꓬꓰ ꓖꓶ ꓠꓲꓹ ꓫꓵˍ ꓡꓳ꓿ ꓦꓲ ꓘꓴ ꓡ ꓞꓳ ꓠꓲꓹ ꓗꓪ ꓔꓳꓹ ꓜꓳꓽ ꓔꓬ ꓟ ꓠꓲꓹ ꓫꓸ ꓟꓬ ꓫꓸ ꓓꓴ ꓫꓵꓽ ꓪꓴꓻ ꓮꓽ ꓙꓵ ꓔꓯ ꓫꓵꓻ ꓡꓰ ꓠꓹ ꓟ ꓠꓬ ꓮꓸ ꓫꓵ ꓪꓴꓸ ꓠꓬꓲ ꓠꓽ ꓡꓳ ꓗꓴꓸ ꓢꓴ ꓗꓷ ꓠ ꓗꓸ ꓡ ꓐꓰ ꓠꓽ ꓠꓬꓲ ꓢꓴ ꓟꓲ ꓙꓳ ꓐꓷˍ ꓥꓳ꓿ ꓣꓳ ꓠ ꓠꓹ ꓓꓴ ꓬꓲ ꓡꓯ꓿ ꓧꓶꓸ ꓕꓯ ꓤ ꓟꓶ ꓤ ꓐꓴ ꓮꓽ ꓟꓬꓹ ꓠꓬ ꓢꓷꓸ ꓠꓲꓹ ꓙꓳ ꓒ ꓕꓲ ꓣꓳ ꓔꓯ ꓬꓲ ꓪꓽ ꓦꓲ ꓢꓲ ꓒ ꓤ ꓠꓴ ꓤ ꓐꓴ ꓐꓰ ꓟꓽ ꓫꓱꓸ ꓡꓰ ꓧꓳꓽ ꓟ ꓑꓶꓸ ꓓꓴ ꓬꓲ ꓪꓽ ꓙꓽ ꓫꓸ ꓔꓬ ꓟ ꓚꓱꓹ ꓮꓽ ꓙꓵ ꓔꓯ ꓐꓯ ꓟꓸ ꓖꓶ ꓗꓪ ꓡ ꓡꓳ꓿ ꓤ ꓟꓶ ꓤ ꓐꓴ ꓡꓰ ꓕꓱ ꓡꓱ ꓐꓯˍ ꓡꓳ꓿ ꓥꓪ ꓦꓲ ꓢꓲ ꓒ ꓠꓬ ꓠꓽ ꓡꓳꓹ ꓟꓽ ꓗꓴꓸ ꓔ ꓟ ꓑꓶꓸ ꓓꓴ ꓢꓲ ꓡꓲ ꓧꓳꓽ ꓓꓴ ꓮ ꓕꓯ ꓟꓲ ꓙꓳˍ ꓡꓳ꓿ ꓥꓪ ꓡꓰ ꓕꓱ ꓟ ꓫꓸ ꓪ ꓔꓯ ꓮꓸ ꓔꓲꓸ ꓤ ꓬꓲ ꓙꓵꓹ ꓣꓴ ꓢꓲ ꓠꓽ ꓡꓳꓹ ꓖꓶ ꓡ ꓥꓳ ꓐꓯˍ ꓠꓬ ꓮꓽ ꓘꓶꓸ ꓠꓲꓹ ꓘꓪ ꓫꓵ ꓓꓴ ꓥꓳ ꓐꓰ ꓐꓯˍ ꓡꓳ꓿ ꓥ ꓡꓳ꓿ ꓕꓱ ꓤ ꓟꓶ ꓤ ꓡꓰ ꓐꓯˍ ꓟ ꓫꓸ ꓪ ꓠꓬ ꓜꓳꓽˍ ꓟ ꓥ ꓡꓳ꓿ ꓠꓬꓽ ꓠꓬꓲ ꓐꓶꓸ ꓠꓬꓲ ꓣꓳ ꓤ ꓑꓸ ꓤ ꓐꓴ ꓠꓬ ꓠꓽ ꓡꓳꓹ ꓠꓹ ꓟ ꓮꓽ ꓘꓶꓸ ꓐꓴ ꓢꓴ ꓥ ꓡꓳ꓿ ꓐꓴˍ ꓐꓯˍ ꓟ ꓮꓸ ꓫꓵ ꓔꓯ ꓐꓯˍ ꓡ ꓐꓰ ꓐꓯˍ ꓕꓯ ꓢꓴ ꓡꓰ ꓕꓱ ꓟ ꓫꓸ ꓪ ꓔꓯ ꓮꓸ ꓫꓵ ꓡꓲ ꓟꓽ ꓥ ꓪ ꓡꓰ ꓓꓴ ꓙꓽ ꓢꓴ ꓠꓲꓹ ꓟ ꓟꓽ ꓫꓸ ꓟ ꓢꓴ ꓫꓸ ꓪ ꓕꓱ ꓕꓯ ꓠꓽ ꓡꓳꓹ ꓟꓽ ꓠꓲꓹ ꓫꓵ ꓟ ꓑꓶꓸ ꓓꓴ ꓕꓲ ꓫꓵꓽ ꓫꓵꓽ ꓟꓬꓱꓽ ꓬꓰ ꓔꓬ ꓢꓴ ꓔꓯ ꓐꓯˍ ꓟ ꓥ ꓡꓳ꓿ ꓢꓴ ꓟꓽ ꓕꓱ ꓓꓳˍ ꓕꓯ ꓫꓸ ꓪ ꓕꓱ ꓢꓴ ꓕꓱ ꓡꓱ ꓫꓵꓽ ꓔꓯ ꓐꓯˍ ꓟ ꓥ ꓡꓳ꓿ ꓦꓲ ꓘꓴ ꓡ ꓞꓳ ꓢꓴ ꓟꓽ ꓥ ꓠꓬ ꓠꓲꓹ ꓠꓴ ꓡꓰ ꓧꓳꓽ ꓢꓴ ꓮꓸ ꓫꓵ ꓪꓴꓸ ꓠꓬꓲ ꓐꓯ ꓡꓰ ꓘꓳˍ ꓡ ꓐꓯˍ ꓠꓬ ꓕꓲ ꓣꓳ ꓡꓰ ꓕꓱ ꓟ ꓫꓸ ꓪ ꓔꓯ ꓕꓲ ꓣꓳ ꓟꓽ ꓠ ꓡꓳꓹ ꓟ ꓑꓶꓸ ꓓꓴ ꓐꓯ ꓡꓰ ꓧꓳꓽ ꓓꓴ ꓢꓰꓼ ꓡꓰ ꓧꓳꓽ ꓓꓴ ꓮꓽ ꓘꓶꓸ ꓙꓳ ꓡ ꓟ ꓥ ꓡꓳ꓿ ꓖꓳ ꓟ ꓑꓶꓸ ꓓꓴ ꓠꓽ ꓡꓳꓹ ꓗꓴꓸ ꓢꓴ ꓐꓯˍ ꓟ ꓠꓬ ꓣꓳ ꓠꓯꓸꓼ ꓗꓪ ꓮ ꓟꓬ ꓗꓪ ꓛꓲ ꓣꓳ ꓚꓲˍ ꓐꓯˍ ꓟ ꓔꓯ ꓢꓷꓸ ꓡꓰ ꓐꓷˍ ꓥꓳ꓿ ꓣꓳ ꓥ ꓟꓲ ꓓꓴꓽ ꓙꓽ ꓠꓬꓲ ꓡꓯ꓿ ꓣꓳ ꓫꓸ ꓪ ꓕꓱ ꓕꓯ ꓣꓳ ꓡꓰ ꓕꓱ ꓟ ꓫꓸ ꓪ ꓔꓯ ꓠꓲꓹ ꓒꓴ ꓒꓴ ꓡꓰ ꓘꓳ ꓣꓴ ꓢꓲ ꓠꓽ ꓡꓳꓹ ꓖꓶ ꓡ ꓠꓬ ꓮꓽ ꓘꓶꓸ ꓗ ꓛꓲˍ ꓡꓳ ꓟꓽ ꓥ ꓡ꓿ ꓖꓳ ꓟ ꓡꓰ ꓐꓰ ꓢꓴ ꓡꓰ ꓫꓸ ꓪ ꓕꓱ ꓕꓯ ꓥ ꓟꓲ ꓞꓳ ꓒꓴ ꓠꓲꓹ ꓗꓪ ꓐꓰ ꓬꓲ ꓪꓽ ꓡꓰ ꓕꓱ ꓟ ꓫꓸ ꓪ ꓔꓯ ꓠꓽ ꓡꓳꓹ ꓖꓶ ꓠꓹ ꓟ ꓣꓱꓽ ꓙꓲˍ ꓡꓳ꓿ ꓖꓳ ꓟ ꓑꓶꓸ ꓓꓴ ꓠꓲꓹ ꓠꓴˍ ꓟ ꓬꓲꓼ ꓤ ꓠꓬꓲ ꓤ ꓐꓴ ꓣꓳ ꓥ ꓟꓲ ꓠ ꓡꓳꓹ ꓗꓴꓸ ꓢꓴ ꓗꓷ ꓠꓹ ꓟ ꓢꓯꓼ ꓕꓴ ꓠ ꓗꓹ ꓡ ꓟꓽ ꓗꓹ ꓡ꓿ ꓢꓯꓼ ꓕꓴ ꓠ ꓗꓹ ꓡꓳ꓿ ꓠꓲꓹ ꓠꓴˍ ꓟ ꓬꓲꓼ ꓤ ꓠꓬꓲ ꓤ ꓐꓴ ꓖꓳ ꓡꓱ ꓐꓰ ꓥ ꓟꓲ ꓮꓸ ꓫꓵ ꓪꓴꓸ ꓠꓬꓲ ꓠ ꓡꓳꓹ ꓗꓴꓸ ꓢꓴ ꓗꓷ ꓠꓹ ꓟ ꓟꓽ ꓢꓯꓼ ꓕꓴ ꓔꓬ ꓡ꓿ ꓬꓲ ꓪꓽ ꓠ ꓡꓳꓹ ꓗꓴꓸ ꓢꓴ ꓥ ꓟꓽ ꓥ ꓟꓽ ꓢꓶ ꓔ ꓟ ꓪꓴꓸ ꓠꓬꓲ ꓥ ꓡꓳ꓿ ꓕꓱ ꓟ ꓔꓯ ꓣꓳ ꓐꓴ ꓕꓲ ꓣꓳ ꓡꓰ ꓕꓲ ꓣꓳ ꓐꓯ ꓟꓸ ꓖꓶ ꓡꓰ ꓧꓳ ꓠ ꓗꓹ ꓡꓳ꓿ ꓠ ꓡꓳꓹ ꓗꓴꓸ ꓢꓴ ꓗꓷ ꓠꓹ ꓟ ꓐꓱ ꓶ ꓣꓳ ꓠꓬ ꓜꓲꓽ ꓘꓴ ꓠꓲꓹ ꓙꓳ ꓠ ꓗꓹ ꓡꓳ꓿ ꓖꓳ ꓟ ꓑꓶꓸ ꓓꓴ ꓠꓲꓹ ꓠꓴˍ ꓟ ꓬꓲꓼ ꓤ ꓠꓬꓲ ꓤ ꓐꓴ ꓫꓵꓽ ꓪꓴꓸ ꓕꓲ ꓫꓵꓽ ꓫꓵꓽ ꓔꓳꓹ ꓜꓳꓽ ꓡ ꓕꓯ ꓫꓵꓽ ꓪꓴꓸ ꓕꓱ ꓟ ꓔꓯ ꓫꓬꓻ ꓡꓰ ꓠꓹ ꓟ ꓠꓬ ꓮ ꓕꓯ ꓥ ꓟꓲ ꓠ ꓡꓳꓹ ꓗꓴꓸ ꓢꓴ ꓗꓷ ꓠꓹ ꓟ ꓢꓯꓼ ꓕꓴ ꓙꓲ ꓓꓴ ꓬꓲꓼ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓡꓳꓹ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ꓿ ꓕꓱ ꓕꓲ ꓐꓽ ꓗꓪ ꓠꓬ ꓟꓴꓽ ꓗꓪ ꓡꓲ ꓫꓵ ꓔꓯ ꓒꓴ ꓖꓶ ꓩꓴ ꓡ ꓥꓳ꓿ ꓠ ꓡꓳꓹ ꓢꓲ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ ꓣꓳ ꓡꓲ ꓢꓴ ꓫꓵꓽ ꓬꓲꓼ ꓤ ꓠꓬꓲ ꓤ ꓐꓴ ꓪꓽ ꓚꓲ ꓪꓽ ꓐ ꓗꓳ ꓟꓴ ꓗꓪ ꓔꓬ ꓢꓲ ꓗꓳ ꓡ ꓟ ꓤꓶ ꓗꓪ ꓢꓷꓸ ꓠꓲꓹ ꓢꓳ ꓢ ꓟꓲ ꓟꓽ ꓙꓳ꓿ ꓮ ꓖ ꓟꓲ ꓬꓲꓼ ꓢꓲ ꓠꓬꓲ ꓦꓬꓼ ꓠꓬꓲ ꓗꓳ ꓔꓬ ꓢꓴ ꓮ ꓟꓶ ꓞꓲ ꓤ ꓡꓰ ꓤ ꓣꓳ ꓦꓬꓼ ꓠꓬꓲ ꓗꓪ ꓟꓲ ꓠꓯ ꓢꓲ ꓠꓲ ꓔꓬ ꓟꓲ ꓢꓳ ꓪ ꓡꓳ꓿ ꓢꓲ ꓢ ꓟꓲ ꓙꓳ ꓡ ꓓ ꓢ ꓟꓲ ꓟꓬ ꓡ ꓔꓬ ꓙꓲ ꓪꓴꓽ ꓛꓴ ꓘꓳ ꓪ ꓡꓲ ꓢ ꓟꓲ ꓟꓬ ꓡ ꓔꓬ ꓬꓳ ꓫꓵ ꓐꓲ ꓶ ꓢꓯꓼ ꓕꓴ ꓟꓽ ꓢꓲ ꓢꓴ ꓔꓯ ꓟꓽ ꓖꓶ ꓣꓳ ꓫꓵ ꓔꓯ ꓠꓲꓹ ꓠꓵ ꓢꓲ ꓮ ꓡꓲ ꓐꓳ ꓐꓳ ꓢꓯꓼ ꓕꓴ ꓕꓲ ꓠꓲ ꓕꓲ ꓪꓽ ꓪꓽ ꓡꓯ ꓘꓳ ꓢꓲ ꓬꓳ ꓡꓲ ꓢꓴ ꓫꓵ ꓟꓲ ꓓꓳ ꓔꓯ ꓣꓳ ꓢꓯꓼ ꓔꓬ ꓕ ꓑꓳ ꓬꓳ ꓐꓴ ꓛꓲ ꓔꓴ ꓡꓯ꓿ ꓮ ꓟꓶ ꓞꓲ ꓤ ꓡꓰ ꓤ ꓣꓳ ꓬꓰ ꓠꓬꓲ ꓟꓲ ꓠꓯ ꓢꓲ ꓠꓲ ꓔꓬ ꓟꓲ ꓢꓳ ꓪ ꓡꓰꓳ꓿ ꓢꓲ ꓢꓪ ꓟꓲ ꓙꓳ ꓡ ꓓ ꓢꓪ ꓟꓲ ꓟꓬ ꓡ ꓔꓬ ꓙꓲ ꓪꓴꓸ ꓛꓴ ꓗꓳ ꓪ ꓡꓰ ꓢꓪ ꓟꓲ ꓟꓬ ꓡ ꓔꓬ ꓣꓳ ꓫꓵꓽ ꓐꓲ ꓶ ꓢꓯꓸ ꓕꓵꓼ ꓟꓽ ꓢꓲ ꓢꓴ ꓔꓯ ꓟꓽ ꓖꓶ ꓣꓳ ꓫꓵꓽ ꓔꓯ ꓠꓲꓹ ꓠꓵ ꓢꓲ ꓮ ꓡꓲ ꓐꓳ ꓐꓳ ꓢꓯꓸ ꓕꓵꓼ ꓕꓲ ꓠꓲ ꓕꓲ ꓪꓽ ꓪꓽ ꓡꓯ ꓘꓳ ꓢꓲ ꓬꓳ ꓡꓲ ꓢꓲ ꓫꓵꓽ ꓟꓲ ꓓꓳ ꓔꓯ ꓣꓳ ꓢꓯꓸ ꓔꓬ ꓔ ꓑꓳ ꓬꓳ ꓖꓴ ꓛꓲ ꓔꓴ ꓡꓯ꓿ꓣꓳ ꓫꓵꓽ ꓐꓲ ꓶ ꓢꓯꓸ ꓕꓵꓼ ꓟꓽ ꓢꓲ ꓢꓴ ꓔꓯ ꓟꓽ ꓖꓶ ꓣꓳ ꓫꓵꓽ ꓔꓯ ꓠꓲꓹ ꓠꓵ ꓢꓲ ꓮ ꓡꓲ ꓐꓳ ꓐꓳ ꓢꓯꓸ ꓕꓵꓼ ꓕꓲ ꓠꓲ ꓕꓲ ꓪꓽ ꓪꓽ ꓡꓯ ꓘꓳ ꓢꓲ ꓬꓳ ꓡꓲ ꓢꓲ ꓫꓵꓽ ꓟꓲ ꓓꓳ ꓔꓯ ꓣꓳ ꓢꓯꓸ ꓔꓬ ꓔ ꓑꓳ ꓬꓳ ꓖꓴ ꓛꓲ ꓔꓴ ꓡꓯ꓿ ꓣꓳ ꓫꓵꓽ ꓐꓲ ꓶ ꓢꓯꓸ ꓕꓵꓼ ꓟꓽ ꓢꓲ ꓢꓴ ꓔꓯ ꓟꓽ ꓖꓶ ꓣꓳ ꓫꓵꓽ ꓔꓯ ꓠꓲꓹ ꓠꓵ ꓢꓲ ꓮ ꓡꓲ ꓐꓳ ꓐꓳ ꓢꓯꓸ ꓕꓵꓼ ꓕꓲ ꓠꓲ ꓕꓲ ꓪꓽ ꓪꓽ ꓡꓯ ꓘꓳ ꓢꓲ ꓣꓳ ꓡꓲ ꓢꓲ ꓫꓵꓽ ꓟꓲ ꓓꓳ ꓔꓯ ꓣꓳ ꓢꓯꓸ ꓔꓬ ꓔ ꓑꓳ ꓣꓳ ꓖꓴ ꓛꓲ ꓔꓴ ꓡꓯ꓿ ꓕꓲ ꓠꓲ ꓕꓲ ꓪꓽ ꓪꓽ ꓡꓯ ꓘꓳ ꓢꓲ ꓬꓳ ꓡꓲ ꓢꓲ ꓫꓵꓽ ꓟꓲ ꓓꓳ ꓔꓯ ꓣꓳ ꓢꓯꓸ ꓔꓬ ꓔ ꓑꓳ ꓣꓳ ꓖꓴ ꓛꓲ ꓔꓴ